ꓮ ꓟꓶ ꓵ ꓠꓹ ꓟ ꓠꓬ ꓟ-ꓕꓲ ꓕꓳ ꓶ 8 ꓕꓱ 18 ꓝꓲꓸ ꓗꓪ ꓐꓰ 22 ꓝꓲꓸ ꓗꓪ ꓛꓲ ꓵˍ ꓥꓳ꓿ ꓬꓲ ꓗꓳꓸ ꓡꓳꓸ ꓗꓪ ꓞꓳ ꓢꓳ ꓢꓳ ꓟꓯꓼ ꓔꓯ ꓬꓰ-ꓢꓴ ꓟꓳꓻ ꓗꓷˍ ꓠꓬ ꓣꓷꓠꓸ ꓡꓳ ꓐꓶ ꓖꓳ ꓐ ꓢꓲ ꓗꓪ ꓙꓰ ꓠꓹ ꓟ ꓕꓴ ꓪꓽ ꓖꓶˍ ꓡꓳ꓿ ꓙꓵꓽ ꓗ ꓟꓸ ꓒ ꓕꓲ ꓣꓳ ꓠꓬ ꓬꓰ-ꓢꓴ ꓔꓯ ꓡ ꓢꓲ ꓟꓸ ꓒꓽꓳ ꓠꓴ ꓮ ꓡꓲ ꓗꓪ ꓙꓰˍ ꓟꓲ ꓥꓪ ꓠꓽ ꓠꓴ ꓔꓯ ꓛꓳ ꓙꓰˍ ꓥꓳ ꓐꓯˍ ꓡꓳ꓿ ꓬꓰ-ꓢꓴ ꓡꓰ ꓬꓲ ꓔꓯ ꓪꓴꓸ ꓓꓴ ꓠꓬ ꓬꓲ ꓔꓬ ꓖꓴ ꓬꓲ ꓘꓴ ꓙꓳˍ ꓡꓳ꓿ ꓟꓴ ꓪꓴꓻ ꓗꓪ ꓟ ꓠꓬꓲˍ ꓟꓲ ꓬꓲ ꓘꓶꓻ ꓙꓳˍ ꓡꓳ꓿ ꓖꓳ ꓡꓱ ꓥ ꓟꓲ ꓡ ꓞꓳ ꓮ ꓐꓲ ꓠꓽ ꓪꓴꓸ ꓓꓴ ꓖꓳ ꓖꓴˍ ꓟꓲ ꓟꓽ ꓙꓳ ꓐꓯ ꓗꓷˍ ꓡꓳ꓿ ꓞꓳ ꓒꓯꓹ ꓢꓯꓸ ꓕꓲ ꓣꓳ ꓡꓰ ꓢꓲ ꓒꓽꓳ ꓥꓪ ꓐꓹ ꓒ ꓔꓯ ꓧꓶꓸ ꓕꓯ ꓔꓴ ꓬꓰ ꓢꓲ ꓡꓯ ꓐꓯˍ ꓡꓳ꓿ ꓖꓳ ꓕꓯ ꓬꓰ-ꓢꓴ ꓡꓰ ꓬꓲ ꓔꓯ ꓞꓳ ꓫꓵꓻ ꓠꓬ ꓬꓲ ꓪꓽ ꓢꓲ ꓕꓯ ꓞꓳ ꓫꓵꓻ ꓔꓯ ꓔꓴ ꓢꓲ ꓠꓴ ꓠꓽ ꓥꓪ ꓔꓯ ꓛꓳ ꓙꓰ ꓡꓯ ꓐꓯ ꓗꓷˍ ꓡꓳ꓿ ꓮ ꓟꓶ ꓵ ꓗꓷˍ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿